ꓠꓬꓲ ꓟꓲ ꓙꓵꓻ ꓕꓱ ꓟ ꓗꓪ ꓪꓴ-ꓢ ꓬꓲ ꓐꓯ ꓘꓶꓽ ꓗꓪ ꓐꓰ ꓕꓲ ꓠꓲꓹ ꓕꓲ ꓪꓺꓼ ꓐꓰ ꓢꓳ ꓙ ꓡꓯꓽ ꓘꓳ ꓠꓲꓹ ꓫꓸ ꓟ ꓐꓰ ꓡꓵꓹ ꓔꓴ ꓖꓶ ꓡꓯꓽ ꓘꓳ ꓠꓲꓹ ꓫꓸ ꓟ ꓠꓬ ꓙ ꓣꓳꓽ ꓢꓴ ꓬꓰ ꓐꓯˍ ꓟ ꓟꓸ ꓟꓲ ꓪꓴꓸ ꓓꓵ ꓗꓪ ꓐꓰ ꓙ ꓡꓯꓽ ꓘꓳ ꓓꓴ ꓥ ꓪ꓿ ꓬꓲ ꓪꓴꓸ ꓕꓲ ꓝꓲꓸ ꓵ ꓓꓴ ꓠꓬ ꓬ-ꓗꓴ 4 ꓕꓱ 6 ꓝꓲꓸ ꓗꓪ ꓐꓰ ꓪꓴꓸ ꓔꓴ ꓓꓴ ꓥꓳ꓿ ꓬ-ꓗꓴ ꓕꓳ ꓶ 4 ꓕꓱ 6 ꓝꓲꓸ ꓖꓳ ꓡꓱ ꓥ ꓟꓲ ꓪꓴ-ꓢ ꓠꓬ ꓪ ꓜꓲ ꓪꓴꓽˍ ꓟ ꓣꓱꓽ ꓛꓰ ꓖꓶ ꓡ ꓡꓳ꓿ ꓖꓳ ꓡꓱ ꓠꓬꓲ ꓢꓲꓽ ꓫꓬ ꓕꓳ ꓶ ꓗꓪ ꓪꓴ-ꓢ ꓠꓬ ꓠꓲꓹ ꓘꓹ ꓢꓴ ꓔꓯ ꓔꓳꓹ ꓢꓲ ꓙ ꓣꓳꓽ ꓢꓴ ꓔꓯ ꓣꓱꓽ ꓛꓰ ꓖꓶˍ ꓡꓳ ꓐꓯˍ ꓡꓳ꓿ ꓙ ꓣꓳꓽ ꓢꓴ ꓬꓰ ꓠꓯꓹ ꓟ ꓔꓯ ꓟꓳꓸ ꓪꓴ-ꓢ ꓠꓽ ꓠꓲ ꓠꓲꓹ ꓘꓹ ꓢꓴ ꓐꓯˍ ꓟ ꓠꓬ ꓘꓶꓽ ꓘꓹ ꓢꓴ ꓟꓬꓱ ꓓꓳꓽ ꓧꓪ ꓢꓴ ꓕꓱ ꓡꓱ ꓫꓵꓽ ꓔꓯ ꓠꓬ ꓪꓴ-ꓢ ꓠꓲ ꓔꓳꓹ ꓔ ꓥ ꓙꓳ꓿ ꓖꓳ ꓡꓱ ꓥ ꓟꓲ ꓠꓲꓹ ꓟ ꓵ ꓢꓴ ꓙ ꓣꓳꓽ ꓢꓴ ꓕꓱ ꓡꓱ ꓫꓵꓽ ꓔꓯ ꓠꓬ ꓪꓴ-ꓢ ꓡꓰ ꓛꓵꓽ ꓔꓴˍ ꓥ꓿ ꓖꓳ ꓡꓱ ꓠꓬꓲ ꓙ ꓣꓳꓽ ꓢꓴ ꓠꓽ ꓠꓲ ꓮꓸ ꓫꓵ ꓥ ꓡ꓿ ꓙ ꓣꓳꓽ ꓐꓯˍ ꓟ ꓠꓬ ꓮ ꓡꓲ ꓔꓳꓸ ꓫꓵꓽ ꓔꓯ ꓐꓯˍ ꓡ ꓐꓯˍ ꓟ ꓗꓪ ꓐꓰ ꓙ ꓡꓯꓽ ꓘꓳˍ ꓕꓯ ꓬꓲ ꓪꓴꓸ ꓕꓲ ꓘꓶꓽ ꓬꓲ ꓪꓴꓸ ꓕꓲ ꓘꓶꓽ ꓠꓯꓸꓼ ꓗꓪ ꓠꓬ ꓪꓽ ꓛꓴꓽ ꓟꓽ ꓚꓱꓹˍ ꓟ ꓙ ꓣꓳꓽ ꓢꓴ ꓥ ꓡꓳ ꓐꓰ꓿ ꓙ ꓣꓳꓽ ꓢꓴ ꓠꓬ ꓪꓽ ꓛꓴꓽ ꓟꓽ ꓚꓱꓹ꓿ ꓝꓲ ꓓꓴ 7 ꓕꓱ 60 ꓝꓲꓸ ꓗꓪ ꓝꓲ ꓓꓴ ꓕꓳ ꓶ 7 ꓕꓱ 60 ꓝꓲꓸ ꓗꓪ ꓕꓱ ꓡꓱ ꓐꓳ ꓔ ꓡꓳ꓿ 7 ꓕꓱ 60 ꓝꓲꓸ ꓖꓳ ꓡꓱ ꓠꓬ ꓬꓲ ꓛꓲ ꓝꓲꓸ ꓖꓶ ꓢꓲ ꓢꓯꓼ ꓓꓽ ꓟ ꓡꓰ ꓘꓴ ꓢꓲ ꓠꓬꓲ ꓢꓲ ꓒꓽꓳ ꓝꓴꓲ ꓕꓱ ꓟ ꓠꓬ ꓬꓲ ꓪꓽ ꓔꓯ ꓕꓽ ꓟꓯꓻ ꓝꓲ ꓐꓯ ꓗꓷ ꓠꓬ ꓬꓲ ꓢꓯꓼ ꓟꓬ ꓞꓷꓹ ꓗꓷ ꓡꓳ꓿ ꓪꓽ ꓛꓴꓽ ꓟꓽ ꓚꓱꓹ꓿ ꓢꓲ-ꓔꓲ-ꓩ ꓠꓬ ꓬꓲ ꓔꓯ ꓡꓳ ꓔꓲ ꓡꓳ ꓢꓰꓼ ꓡ ꓢꓴ ꓐꓱ ꓪꓽ ꓛꓴꓽ ꓟꓽ ꓚꓱꓹ꓿ ꓮꓸ ꓫꓵ ꓪꓴꓸ ꓠꓬꓲ ꓛꓲ ꓝꓲꓸ ꓖꓶ ꓢꓲ ꓪꓴ-ꓢ ꓔꓯ ꓪꓽ ꓘꓴ ꓢꓲ ꓠꓲ ꓢꓲ ꓒꓽ ꓬꓰ-ꓢꓴ ꓬꓲ ꓪꓽ ꓥꓪ ꓔꓯ ꓢꓰꓼˍ ꓟ ꓠꓬ ꓬꓲ ꓪꓽ ꓟꓽ ꓢꓷꓸ ꓠꓲꓹ ꓢꓱꓹ ꓫꓵꓽ ꓥ꓿ ꓥꓪ ꓔꓯ ꓢꓰꓼ ꓝꓴꓲ ꓟ ꓠꓬ ꓬꓲ ꓪꓽ ꓔꓯ ꓖꓼ ꓖꓶ ꓟ ꓐꓯ ꓓꓴ ꓟ ꓕꓱ ꓡꓱ ꓬꓰˍ ꓐꓷ꓿ ꓕꓱ ꓟ ꓠꓬ ꓪꓽ ꓛꓴꓽ ꓟꓽ ꓚꓱꓹˍ ꓟ ꓠꓬ ꓙ ꓣꓳꓽˍ ꓟ ꓬꓲ ꓟꓸ ꓟꓲꓽ ꓥ ꓡꓳ꓿ ꓙ ꓣꓳꓽˍ ꓟ ꓟꓸ ꓟꓲꓽ ꓪꓴꓸ ꓓꓵ ꓗꓪ ꓐꓰ ꓡꓳꓸ ꓠꓬ ꓕꓯ ꓙ ꓣꓳꓽˍ ꓟ ꓬꓲ ꓪꓴꓸ ꓕꓲ ꓘꓶꓽ ꓠꓽ ꓪꓽ ꓛꓴꓽ ꓟꓽ ꓚꓱꓹˍ ꓟ꓿ ꓟ-ꓕꓲ 5 ꓕꓱ 39꓾ 42 ꓝꓲꓸ ꓗꓪ ꓡꓳꓸ ꓠꓬ ꓕꓯ ꓬꓰ-ꓢꓴ ꓠꓲ ꓟ-ꓔ ꓟ ꓠꓬ ꓮꓸ ꓫꓵ ꓟ-ꓔ ꓐꓽ ꓚꓬꓹ ꓕꓲ ꓕꓶꓻ ꓫꓱꓹ ꓡ ꓠꓬ ꓖꓳ ꓕꓲ ꓛꓱꓽ ꓟ ꓖꓶ ꓒꓳꓹ ꓖꓶ꓾ ꓐꓴ ꓞꓶꓽ ꓕꓲ ꓘꓱꓹ ꓡꓵꓸ ꓡ ꓠꓬ ꓠꓬꓲꓽ ꓘꓱꓹ ꓡꓵꓸ ꓖꓶ꓾ ꓡꓳ ꓔ ꓕꓲ ꓕꓶꓻ ꓫꓱꓽ ꓝꓲ ꓡ ꓠꓬ ꓠꓬꓲꓽ ꓕꓶꓻ ꓫꓱꓽ ꓖꓶ꓾ ꓕꓲ ꓶꓻ ꓟꓯꓼ ꓠꓬ ꓠꓬꓲꓽ ꓶꓻ ꓟꓯꓼ ꓐꓯ ꓓꓴ ꓟ ꓙꓲˍ ꓟ ꓡꓰ ꓟꓽ ꓙꓲˍ ꓟ ꓔꓯ ꓧꓪꓸ ꓡꓰ ꓝꓲ ꓬꓰ-ꓢꓴ ꓕꓱ ꓡꓱ ꓟꓸ ꓐꓷ꓿ ꓳ ꓡꓱ ꓐꓯˍ ꓟ ꓠꓽ ꓠꓲ ꓣꓳ ꓔꓯ ꓣꓳ ꓠꓲꓹ ꓗꓳꓸ ꓑꓳꓸ ꓕꓽ ꓡꓽ ꓖꓶ꓾ ꓪꓽ ꓛꓴꓽ ꓕꓽ ꓝꓱꓹ ꓖꓶ꓾ ꓠꓴ ꓕꓲ ꓘꓶꓽ ꓠꓬ ꓥꓪ ꓕꓲ ꓘꓶꓽ ꓕꓽ ꓐꓯ ꓡꓲꓸ ꓖꓶ꓿ ꓠꓲꓹ ꓟ ꓩꓴˍ ꓟ ꓣꓳ ꓖꓶ ꓠꓲ ꓠꓲꓹ ꓢꓲꓽˍ ꓟ ꓬꓲ ꓠꓲꓹ ꓢꓲꓽ ꓡ ꓠꓬ ꓣꓳ ꓖꓶ ꓠꓲꓹ ꓢꓲꓽˍ ꓟ ꓕꓽ ꓝꓱꓹ ꓖꓶ ꓐꓯˍ ꓟ ꓬꓲ ꓟꓸ ꓟꓲꓽ ꓥꓳ꓿ ꓖꓳ ꓠꓬꓲ ꓙ ꓣꓳꓽ ꓢꓴ ꓠꓯꓸꓼ ꓗꓪ ꓠꓬ ꓪꓽ ꓛꓴꓽ ꓟꓽ ꓚꓱꓹ ꓖꓶˍ ꓟ ꓬꓲ ꓫꓱꓹ ꓥ ꓪ ꓐꓰ ꓕꓲ ꓘꓶꓽ ꓕꓲ ꓗꓪ ꓥ꓿ ꓠꓬꓲꓽ ꓘꓶꓽ ꓕꓲ ꓘꓶꓽ ꓗꓪ ꓙꓻ ꓡꓯꓽ ꓘꓳˍ ꓕꓯ ꓠꓬꓲꓽ ꓘꓶꓽ ꓕꓲ ꓘꓶꓽ ꓗꓪ ꓠꓬ ꓠꓲꓹ ꓟ ꓫꓵˍ ꓟ ꓙ ꓣꓳꓽ ꓢꓴ ꓬꓲꓼ ꓐꓯˍ ꓟ ꓠꓬ ꓠꓲꓹ ꓟ ꓫꓵˍ ꓟ ꓬꓲꓼ ꓐꓯˍ ꓟ ꓬꓲ ꓟꓸ ꓟꓲꓽ ꓥ ꓡꓳ꓿ ꓬ-ꓗꓴ 5 ꓕꓱ 7 ꓝꓲꓸ 8 ꓝꓲꓸ ꓗꓪ ꓢꓲ ꓒꓽ ꓬꓰ-ꓢꓴ ꓝꓮꓲ ꓕꓲ ꓧꓪꓸ ꓡꓻˍ ꓟ ꓦꓬꓼ ꓠꓬꓲ ꓔꓯ ꓦꓴ ꓠꓬꓹ ꓠꓹ ꓟ ꓔꓯ ꓟꓳꓸ ꓟꓸ ꓖꓶ ꓡ ꓕꓯ ꓬ-ꓗꓴ ꓡꓰ ꓮ ꓡꓲ ꓐꓯˍ ꓡ꓿ ꓔꓯ ꓥꓳꓽ ꓕꓲ ꓟ ꓐꓯ ꓢꓲ ꓠꓲ ꓜ ꓔꓶˍ ꓢꓴ ꓠꓬ ꓟꓶꓽ ꓦ ꓬꓲ ꓪꓴꓸ ꓦ ꓡ ꓕꓽ ꓠꓬ ꓜ ꓔꓶˍ ꓥ꓿ ꓟꓶꓽ ꓦ ꓬꓲ ꓟꓶꓽ ꓗꓪ ꓜ ꓠꓱ ꓓꓳ ꓡ ꓢꓲ ꓟꓶꓽ ꓦ ꓬꓲ ꓡꓶꓻ ꓦ ꓡ ꓕꓽ ꓠꓬ ꓜ ꓟ ꓡ ꓥ꓿ ꓪꓴꓸ ꓡꓰ ꓟꓶꓽ ꓦ ꓠꓯꓼ ꓐꓰ ꓟꓶꓽ ꓦ ꓡꓶꓻ ꓔꓯ ꓠꓲꓹ ꓟ ꓫꓵ ꓢꓲ ꓟꓲꓽ ꓣꓱꓻ ꓡꓳꓸ ꓣꓱ ꓢꓴ ꓠꓬ ꓦꓴ ꓠꓬꓹ ꓟ ꓡꓰ ꓐꓰ ꓠꓴ ꓪꓽ ꓪꓴ-ꓢ ꓤ ꓠꓱ ꓐꓴˍ ꓟꓲ ꓣꓳꓽ ꓢꓲ ꓒꓽ ꓬꓰ-ꓢꓴ ꓝꓮꓲ ꓕꓲ ꓧꓪꓸ ꓡ ꓠ ꓔ ꓟ ꓔꓯ ꓠꓲꓹ ꓟ ꓫꓵ ꓢꓲ ꓦꓴ ꓠꓬꓹ ꓐꓰ ꓬ-ꓗꓴ ꓡꓰ ꓣꓳ ꓔꓯ ꓕꓱ ꓡꓱ ꓐꓯ ꓖꓶ ꓡ꓿ ꓖꓳ ꓡꓱ ꓥ ꓟ ꓑꓶꓸ ꓓꓴ ꓠꓲꓹ ꓟ ꓫꓵˍ ꓟ ꓕꓱ ꓟ ꓠꓽ ꓠꓲ ꓙ ꓣꓳꓽˍ ꓟ ꓥ ꓡꓳ꓿ ꓙ ꓣꓳꓽˍ ꓟ ꓗꓪ ꓬꓲ ꓤ ꓐꓯ ꓓꓳ ꓡ ꓔꓯ ꓠꓲꓹ ꓟ ꓫꓵ ꓢꓲ ꓦꓴ ꓠꓬꓹ ꓟ ꓟꓳꓸ ꓖꓶ ꓓꓴ 2 ꓕꓱ 10 ꓝꓲꓸ ꓗꓪ ꓢꓲ-ꓟꓲ-ꓠ ꓗꓪ ꓟ ꓘꓴ ꓜꓲ ꓞꓳ ꓔꓯ ꓐꓯ ꓖꓶˍ ꓟ ꓫꓵꓽ ꓐꓯˍ꓾ ꓠꓴ ꓠꓬ ꓫꓵꓻ ꓗꓪ ꓛꓲ ꓙꓵꓻ ꓠꓲꓹ ꓙꓳ꓿ ꓖꓳ ꓡꓱ ꓠꓬ ꓠꓴ ꓫꓵꓻˍ ꓟꓲ ꓢꓯꓼ ꓡ ꓢꓲ ꓠꓲ ꓢꓯꓼ ꓟꓬ ꓪꓴꓸ ꓛꓴꓽ ꓟꓶ ꓡꓰˍ ꓥꓳ ꓐꓰ ꓕꓱ ꓡꓱ ꓐꓯ ꓖꓶ ꓡ꓿ ꓠꓬꓲꓸ ꓟꓲ ꓣꓳ ꓦ ꓡꓱˍ ꓟ ꓕꓱ ꓟ ꓠꓽ ꓠꓲ ꓪꓴ-ꓢ ꓤ ꓠꓱ ꓬꓰˍ ꓟ ꓠꓬ ꓦ ꓡꓱ ꓪꓴꓸ ꓔꓴ ꓗꓪ ꓐꓰ ꓬꓲ ꓟꓶꓽ ꓡꓳꓹ ꓬꓲ ꓗꓪ ꓛꓲ ꓢꓯꓼ ꓟꓬ ꓞꓷꓹ ꓗꓪ ꓛꓲ ꓕꓱ ꓡꓱ ꓐꓰ ꓦ ꓡꓱˍ ꓠꓬ ꓮ ꓡꓲ ꓥ ꓟꓲ ꓙ ꓣꓳꓽ ꓢꓴ ꓥ ꓡꓳ꓿ ꓙ ꓣꓳꓽ ꓢꓴ ꓬꓰˍ ꓕꓯ ꓠꓲꓹ ꓟ ꓫꓵ ꓢꓴ ꓥ ꓡꓳ꓿ ꓖꓳ ꓡꓱ ꓥ ꓟ ꓑꓶꓸ ꓓꓴ ꓣꓳ ꓠꓬ ꓠꓲꓹ ꓟ ꓫꓵ ꓠꓯꓹ ꓟ ꓕꓱ ꓟ ꓮꓽ ꓘꓶꓹ ꓣꓳ ꓚꓬꓸ ꓥ꓿ ꓣꓳ ꓓꓵꓽ ꓙꓽˍ ꓠꓬ ꓠꓲꓹ ꓟ ꓫꓵ ꓟꓽ ꓘꓴ꓾ ꓠꓲꓹ ꓟ ꓓꓳꓸ ꓓꓳꓸ ꓤ ꓗꓹ ꓢꓲ ꓕꓲ ꓑꓹ ꓔꓲ ꓟꓽ ꓔꓯ ꓩꓴ ꓡ ꓥꓳ ꓐꓯ ꓠꓬ ꓕꓲ ꓑꓹ ꓤ ꓖꓶ ꓡꓳ ꓠꓬꓲ ꓟꓽ ꓘꓴˍ ꓟ ꓮꓽ ꓟꓬꓹ ꓫꓵ ꓙꓳ ꓠꓬꓲˍ ꓥ꓿ ꓮꓽ ꓠꓱ ꓗꓪ ꓟ ꓢ ꓚꓬꓼ ꓡꓰ ꓬꓰˍ ꓥ ꓟꓲ ꓠꓲꓹ ꓟ ꓫꓵ ꓟꓽ ꓘꓴ꓿ ꓮ ꓡꓲꓳ ꓐꓯ ꓠꓬ ꓬꓲ ꓤ ꓓꓰꓽˍ ꓟ ꓡꓰ ꓟꓲ ꓡꓰ ꓟꓲ ꓡꓰ ꓖꓴ ꓞꓳ ꓟꓴꓽ ꓗꓴꓸ ꓞꓲ ꓘꓳꓼ ꓡꓳꓹ ꓕꓽ ꓢꓲ ꓠꓲ ꓤ ꓠꓱ ꓖꓶˍ ꓐꓯ ꓓꓽ ꓠꓽ ꓕꓲ ꓟꓶ ꓢꓲ ꓠꓽ ꓮ ꓕꓽ ꓢ ꓞꓲꓼ ꓟꓽ ꓚꓰꓼ ꓪ ꓐꓯ ꓓꓴ ꓟ ꓕꓱ ꓡꓱ ꓓꓵꓽ ꓙꓽˍ ꓟ ꓑꓶꓸ ꓓꓴ ꓠꓴ ꓠꓬ ꓠꓲꓹ ꓟ ꓫꓵ ꓟꓽ ꓘꓴ ꓢꓲ ꓠꓲ ꓮ ꓟꓶ ꓢꓲ ꓠꓲ ꓠꓴ ꓟꓽ ꓙꓵꓻ ꓠꓬꓲ ꓡꓯ꓿ ꓠꓴ ꓞꓳ ꓟꓶ ꓬꓰ ꓝꓲˍ ꓠꓲ ꓐꓯ ꓢꓲ ꓠꓲ ꓑ ꓗꓹ ꓬꓯꓼ ꓑ ꓫꓸ ꓕꓱ ꓟꓽ ꓐꓲꓼ ꓡ ꓟ ꓒꓬꓱꓼ ꓡꓳ ꓙꓳ꓿ ꓪꓴ-ꓢ ꓓꓵꓽ ꓙˍ ꓟ ꓐꓰ ꓞꓳ ꓤ ꓓꓵꓽ ꓙˍ ꓟ ꓠꓬ ꓕꓲ ꓔꓶꓹ ꓔꓲ ꓗ ꓡ ꓥꓳ ꓐꓯ ꓥꓳ ꓐꓯ ꓠꓽ ꓠꓲ ꓮ ꓡꓲ ꓥ ꓟꓲ ꓣꓳ ꓖꓶ ꓪꓴ-ꓢ ꓥꓳ꓿ ꓣꓳ ꓓꓵꓽ ꓙˍ ꓟ ꓠꓽ ꓕꓲ ꓑ ꓙꓲ ꓙꓲ ꓟꓶ ꓫꓵ ꓡꓰꓳ ꓓꓵꓽ ꓙˍ ꓥ ꓟꓲ ꓪꓴ-ꓢ ꓠꓽ ꓟꓽ ꓟꓬ ꓬꓰ꓿ ꓔꓯ ꓖꓳ ꓓꓵꓽ ꓙˍ ꓕꓯ ꓬꓲ ꓖꓳ ꓡꓱ ꓥꓳ꓿ ꓣꓳ ꓮꓽ ꓘꓶꓸ ꓜꓲꓼ ꓝꓮꓲ ꓕꓲ ꓫꓵꓽ ꓟ ꓔꓯ ꓓꓰꓽ ꓔꓬ ꓥꓳ꓿ ꓥ ꓠꓬ ꓗꓴꓷꓼ ꓚꓲ ꓢꓷꓸ ꓡꓰ ꓓꓴ ꓕꓳ ꓶ ꓟꓹ ꓐꓳ ꓓꓰ ꓬꓲ ꓠ ꓐ ꓕꓱ ꓫꓵꓽ ꓪ ꓡ ꓝꓲ ꓪ ꓡ ꓝꓲ ꓐꓯ ꓔꓬ ꓥꓳ꓿ ꓪ ꓡꓰ ꓟꓽ ꓪ ꓡ꓿ ꓮ ꓠꓬ ꓓꓰꓽ ꓡꓰ ꓮꓽ ꓔꓳ ꓓꓰꓽ ꓖꓳ ꓡꓱ ꓥ ꓟꓲ ꓟꓽ ꓟꓬ ꓬꓰ ꓐꓯ ꓕꓯ ꓠꓽ ꓠꓲ ꓮ ꓡꓲ ꓖꓶ ꓠꓲ ꓟꓴꓽ ꓒꓴ ꓟ ꓜꓽ ꓝꓲꓸ ꓛꓲ ꓕꓽ ꓢꓲ ꓠꓲ ꓪ ꓗꓽ ꓡ ꓕꓽ ꓪ ꓟ ꓐꓰ ꓕꓲ ꓡꓰ ꓒꓴ ꓡꓰ ꓪ ꓜꓽ ꓪꓴ-ꓢ ꓠꓬ ꓟꓽ ꓟꓬ ꓬꓰ ꓐꓯˍ ꓟ ꓕꓱ ꓡꓱ ꓫꓵꓽ ꓥ ꓐꓷ꓿ ꓠꓲꓹ ꓟ ꓫꓵˍ ꓟ ꓕꓱ ꓟ ꓠꓽ ꓠꓲ ꓙꓲ ꓖꓴ ꓙꓳˍ ꓟ ꓙ ꓣꓳꓽ ꓢꓴ ꓬꓰˍ ꓟ ꓠꓯꓸꓼ ꓗꓪ ꓠꓬ ꓙ ꓣꓳꓽ ꓐꓯˍ ꓟ ꓠꓬ ꓠꓲꓹ ꓟ ꓫꓵˍ ꓟ ꓕꓱ ꓞꓹ ꓡꓳ꓿ ꓪꓴ-ꓢ ꓤ ꓠꓱ ꓐꓴ ꓠꓽ ꓮ ꓡꓲ ꓥ ꓟꓲ ꓠꓲꓹ ꓟ ꓕꓱ ꓟ ꓠꓽ ꓠꓲ ꓮꓽ ꓘꓶꓻ ꓓꓰ ꓫꓵꓻ ꓠ ꓔ ꓐꓷ ꓐꓰ ꓕꓱ ꓡꓱ ꓣꓳ ꓐꓱ ꓶ ꓢꓳ ꓣꓳ ꓓꓴ ꓠꓬꓲ ꓘꓶꓽ ꓕꓲ ꓗꓪ ꓥ꓿ ꓢ ꓟ ꓕꓲ ꓟ ꓙ ꓣꓳꓽ ꓢꓴ ꓬꓰˍ ꓟ ꓗꓪ ꓐꓰ ꓢ ꓟ ꓕꓲ ꓟ ꓠꓬ ꓜꓲꓽ ꓘꓴ ꓠꓲꓹ ꓜꓲꓽ ꓘꓴ ꓠꓲꓹ ꓕꓱ ꓟ ꓥ ꓟꓲ ꓮꓽ ꓘꓶꓸ ꓣꓳ ꓚꓬ ꓥ꓿ ꓣꓳ-ꓟ 12 ꓕꓱ 12 ꓝꓲꓸ ꓗꓪ ꓥꓳ ꓡꓳꓸˍ ꓟ ꓗꓪ ꓗꓹ ꓛꓲ ꓢꓲ ꓫꓸ ꓙꓵˍ ꓟ ꓗꓪ ꓜꓲꓽ ꓘꓴ ꓢꓲ ꓪꓽ ꓘꓴˍ ꓟ ꓗꓪ ꓮ ꓕꓯˍ ꓟꓲ ꓢꓯꓼ ꓕꓵꓼ ꓐꓰ ꓐꓳ ꓔ ꓡꓳ꓿ ꓜꓲꓽ ꓟꓽ ꓘꓴˍ ꓕꓯ ꓠꓽ ꓠꓲ ꓮꓸ ꓫꓵ ꓖꓶ ꓓꓳ ꓡ ꓥꓳ꓿ ꓠꓲꓹ ꓟ ꓕꓱ ꓟ ꓜꓲꓽ ꓟꓽ ꓘꓴ ꓕꓽ ꓡꓳ ꓐꓶꓽ ꓐꓶꓽˍ ꓡꓰ ꓐꓶꓽ ꓡ꓿ ꓮ ꓡꓲ ꓜꓲꓽ ꓖꓶ ꓜꓲꓽ ꓟꓽ ꓘꓴ ꓕꓽ ꓞꓳ ꓟꓶ ꓤ ꓕꓲ ꓐꓽ ꓟꓽ ꓐꓬ ꓢꓴ ꓳ' ꓠꓷꓹ ꓟꓽ ꓐꓬ ꓢꓴ ꓔꓯ ꓠꓴ ꓡꓲꓽ ꓗꓹ ꓡꓲꓽ ꓗꓹ ꓮꓽ ꓘꓶꓸ ꓡꓲꓽ ꓢꓲ ꓬꓲ ꓮꓽ ꓘꓶꓸ ꓜꓲꓽ ꓮꓽ ꓘꓶꓸ ꓜꓲꓽ ꓡꓯꓼ ꓫꓵ ꓡꓲꓽ ꓡꓯꓼ ꓫꓵ ꓫꓸ ꓟꓴ ꓗꓹ ꓬꓲ ꓠꓸ ꓑꓳ ꓕꓽ ꓫꓵꓸ ꓠꓲ ꓬꓲ ꓗꓹ ꓠꓹ ꓕꓽ ꓦ ꓑ ꓬꓲ ꓜꓲꓽ ꓟꓽ ꓓ ꓡ ꓢꓲ ꓩꓴ ꓡ ꓕꓽ ꓠꓽ ꓔꓲꓸ ꓢꓰꓽ ꓡꓰ ꓠꓲ ꓟꓲꓽ ꓦꓲ ꓟ ꓠꓲꓹ ꓪꓴꓸ ꓞꓱꓽ ꓟ ꓡꓵ ꓡꓵ ꓔ ꓡꓰ ꓮ ꓟꓶ ꓢꓯꓸ ꓡ ꓢꓲꓽ ꓐꓷ ꓐꓯ ꓢꓲ ꓠꓲ ꓬꓲ ꓫꓵꓽ ꓟꓳꓽ ꓡꓰ ꓧꓶꓽ ꓔꓲꓸ ꓡ ꓚꓰꓼ ꓞꓳ ꓟꓶ ꓠꓲ ꓠꓽ ꓠꓲꓹ ꓪꓴꓸ ꓡꓰ ꓥ꓿ ꓞꓳ ꓔꓯꓼ ꓠꓲ ꓠꓽ ꓕꓲ ꓗ ꓡ ꓚꓰꓼ ꓥ꓿ ꓜꓲꓽ ꓜꓲꓽ ꓟꓽ ꓘꓴ ꓢꓲ ꓜꓲꓽ ꓐꓶꓽ ꓡ ꓕꓯ ꓒꓴꓽ ꓖꓯ ꓟ ꓕꓱ ꓡꓱ ꓒꓴꓽ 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 ꓢꓲ ꓕꓲ ꓕꓳ ꓒꓴꓽ ꓔꓶ ꓡꓰ ꓐꓯ ꓕꓯ ꓕꓴ ꓐꓶꓽ ꓬꓰ ꓟ ꓡꓰ ꓐꓰ ꓪꓴꓸ ꓡꓰ ꓗꓷ ꓡ ꓘꓴ ꓜꓲꓽ ꓘꓴ ꓠꓲꓹ ꓟꓽ ꓙꓳ ꓠꓬ꓿ ꓖꓳ ꓡꓱ ꓥ ꓟꓲ ꓪꓴ-ꓢ ꓤ ꓠꓱ ꓐꓴ ꓔꓯ ꓠꓽ ꓮ ꓡꓲ ꓐꓯˍ ꓡ ꓜꓲꓽ ꓘꓴ ꓠꓲꓹ ꓙꓳ ꓠ ꓗꓹ ꓥ꓿ ꓬꓲꓼ ꓤ ꓠꓬꓲ ꓤ ꓐꓴ ꓓ-ꓠꓲ-ꓡꓲ ꓔꓯ ꓥ ꓟꓲ ꓕꓱ ꓡꓱ ꓐꓯ ꓖꓶꓳ꓿ ꓓ-ꓠꓲ-ꓡꓲ ꓔꓯ ꓐꓯˍ ꓟ ꓕꓱ ꓟ ꓠꓬ ꓓ-ꓠꓲ-ꓡꓲ 12 ꓕꓱ 13 ꓝꓲ ꓗꓪ ꓓ-ꓠꓲ-ꓡꓲꓳ ꓠꓴ ꓥ ꓟꓲ ꓫꓵꓻ ꓗꓪ ꓛꓲ ꓜꓲꓽ ꓘꓴ ꓠꓲꓹ ꓙꓳ ꓢꓴ ꓦ ꓡꓱ ꓐꓳ ꓢꓴ ꓦ ꓡꓱ ꓐꓳˍ ꓟ ꓔꓯ ꓡꓳꓹ ꓬꓲ ꓗꓪ ꓛꓲ ꓬꓰ ꓟꓽ ꓥ ꓐꓰ ꓓ-ꓠꓲ-ꓡꓲ ꓔꓯ ꓥ ꓟꓲ ꓪꓴ-ꓢ ꓠꓲ ꓟꓸ ꓔ꓿ ꓠꓬꓲꓸ ꓟꓲ ꓣꓳ ꓔꓯ ꓥ ꓟꓲ ꓜꓲꓽ ꓘꓴ ꓠꓲꓹ ꓙꓳˍ ꓟ ꓜꓲꓽ ꓘꓴ ꓠꓲꓹ ꓙꓳˍ ꓕꓯ ꓠꓬ ꓝꓴꓲ ꓟꓽ ꓬꓰ ꓓꓳ ꓡ꓿ ꓜꓲꓽ ꓘꓴ ꓠꓲꓹ ꓙꓳˍ ꓕꓯ ꓠꓬ ꓛꓳꓽ ꓒꓯꓹ ꓔꓯ ꓪꓽ ꓛꓴꓽ ꓚꓱꓹ ꓟꓽ ꓠ꓿ ꓜꓲꓽ ꓘꓴ ꓠꓲꓹ ꓙꓳˍ ꓕꓯ ꓠꓬ ꓥꓶˍ ꓟ ꓟꓽ ꓓꓳ ꓡ꓿ ꓜꓲꓽ ꓔ ꓟ ꓑꓶꓸ ꓓꓴ ꓕꓱ ꓡꓱ ꓐꓰ ꓜꓲꓽ ꓧꓪꓸ ꓡꓰ ꓝꓲ꓿ ꓳꓸ ꓟ ꓠꓬ ꓙ ꓣꓳꓽ ꓢꓴ ꓐꓯˍ ꓟ ꓠꓬ ꓜꓲꓽ ꓘꓴ ꓠꓲꓹ ꓙꓳ ꓢꓴ ꓔꓯ ꓐꓯˍ ꓥꓳ꓿ ꓜꓲꓽ ꓘꓴ ꓠꓲꓹ ꓟꓽ ꓙꓳˍ ꓠꓬ ꓙ ꓣꓳꓽ ꓢꓴ ꓟꓽ ꓒꓬꓱꓼ ꓡ꓿ ꓡꓲ ꓟ ꓕꓲ ꓟ ꓙ ꓣꓳꓽ ꓢꓴ ꓬꓲꓼ ꓐꓯˍ ꓟ ꓡꓲ ꓘꓶꓽ ꓕꓲ ꓘꓶꓽ ꓗꓪ ꓠꓬ ꓮꓸ ꓫꓵ ꓕꓲ ꓟ ꓓꓯꓹ ꓢꓲꓽ ꓥ ꓐꓯ ꓕꓯ ꓠꓬ ꓢꓴ ꓔꓯ ꓣꓱꓽ ꓙˍ ꓟ꓾ ꓢꓴ ꓔꓯ ꓣꓱꓽ ꓙˍ ꓟ ꓕꓱ ꓟ ꓠꓽ ꓠꓲ ꓢꓴ ꓟꓲꓽ ꓗꓪ ꓣꓱꓽ ꓙˍ ꓟ ꓕꓱ ꓟ ꓠꓬ ꓙ ꓣꓳꓽ ꓠꓲꓹ ꓙꓳˍ ꓧꓪ ꓠꓲ ꓣꓱꓽ ꓙ ꓠ ꓔ ꓥꓳ꓿ ꓬꓳ-ꓦ 13 ꓕꓱ 14 ꓝꓲꓸ ꓗꓪ ꓬꓰ-ꓢꓴ ꓥ ꓟꓲ ꓬꓲ ꓛꓳꓽ ꓒꓯꓹ ꓐꓴ ꓔꓯ ꓟꓸ ꓖꓶ ꓢꓲ ꓠꓲ ꓛꓲ ꓒꓯꓹ ꓞꓲꓽ ꓗꓪ ꓛꓲ ꓟꓸ ꓩꓴ ꓡ ꓓꓴ ꓟ ꓥꓳ꓿ ꓖꓳ ꓡꓱ ꓕꓯ ꓢꓴ ꓔꓯ ꓕꓱ ꓡꓱ ꓣꓱꓽ ꓙ꓾ ꓠꓴ ꓪꓽ ꓟꓲ ꓠꓯ ꓗꓪ ꓔꓯꓹ ꓕꓯ ꓙ ꓣꓳꓽˍ ꓟ ꓠꓲꓹ ꓟ ꓣꓱꓽ ꓢꓲ ꓠꓲ ꓢꓴ ꓐꓱ ꓶ ꓙꓲ ꓖꓴ ꓙꓳ ꓡꓰ ꓠ ꓟꓲꓽ ꓟ ꓬꓰ ꓙ ꓖꓶ ꓐꓰ ꓬꓰ-ꓢꓴ ꓡꓰ ꓕꓱ ꓡꓱ ꓐꓯ ꓢꓲ ꓬꓲ ꓛꓳꓽ ꓒꓯꓹ ꓐꓴ ꓔꓯ ꓛꓲ ꓒꓯꓹ ꓞꓲꓽ ꓖꓶ ꓩꓴ ꓡ ꓪ꓿ ꓣꓱꓽ ꓙˍ ꓟ ꓣꓳꓽ ꓟ 12 ꓕꓱ 20 ꓝꓲꓸ ꓗꓪ ꓡꓳꓸ ꓠꓬꓹ ꓕꓯ ꓕꓱ ꓡꓱ ꓐꓯ ꓔ꓿ ꓠꓴ ꓔꓯ ꓛꓳꓽ ꓙꓳ ꓢꓴ ꓦꓰꓼ ꓟꓷꓼˍ ꓕꓯ ꓬꓲ ꓔꓯ ꓖꓶ ꓤ꓾ ꓬꓲ ꓢꓲꓹ ꓕꓯ ꓬꓲ ꓔꓯ ꓖꓶ ꓓꓳ꓿ ꓠꓴ ꓔꓯ ꓗꓸ ꓧꓪ ꓢꓴ ꓛꓳꓽ ꓙꓳ ꓢꓴ ꓔꓯ ꓪꓴꓸ ꓡꓰ ꓙꓲˍ ꓟ ꓕꓱ ꓡꓱ ꓬꓰ ꓖꓶˍ ꓕꓯ ꓳꓸ ꓟ ꓠꓬ ꓙ ꓣꓳꓽ ꓢꓴ ꓥ ꓡꓳ꓿ ꓙ ꓣꓳꓽ ꓢꓴ ꓔꓯ ꓠꓬ ꓪꓴ-ꓢ ꓡꓰ ꓛꓵꓽ ꓔꓴ ꓩ ꓥꓳ꓿ ꓘꓶꓽ ꓘꓹ ꓠꓲꓹ ꓘꓽ ꓢꓴ ꓔꓯ ꓠꓬ ꓣꓴ ꓬꓯꓼ ꓩ ꓥꓳ꓿ ꓙ ꓣꓳꓽˍ ꓕꓯ ꓢꓴ ꓔꓯ ꓣꓱꓽ ꓙˍ ꓕꓯ ꓪꓴ-ꓢ ꓬꓲ ꓤ ꓠꓱ ꓒꓬꓱꓼ ꓡ꓾ ꓟꓴꓽ ꓗꓪ ꓞꓳ ꓤ ꓒꓬꓱꓼ ꓡ ꓝꓲˍ ꓐꓯ ꓠꓴ ꓟ ꓙ ꓣꓳꓽ ꓢꓴ ꓠꓬ ꓢꓴ ꓔꓯ ꓣꓱꓽ ꓙˍ ꓟ ꓔꓯ ꓐꓯ ꓔꓬ ꓥ꓿ ꓥꓪ ꓟ ꓕꓲ ꓟ ꓙ ꓣꓳꓽ ꓢꓴ ꓬꓲ ꓐꓯˍ ꓟ ꓕꓱ ꓟ ꓠꓬ ꓚꓲ ꓛꓬ ꓕꓯꓽ ꓢꓲ ꓠꓬ ꓢꓴ ꓔꓯ ꓪ ꓜꓲ ꓒꓵꓽˍ ꓟ ꓚꓬꓹ ꓗꓴˍ ꓟ ꓠꓬ ꓙ ꓣꓳꓽ ꓢꓴ ꓥ ꓡꓳ꓿ ꓮ ꓡꓲꓳ ꓐꓯ ꓠꓬ ꓒꓲ-ꓡꓲ-ꓒꓲ ꓕꓳ ꓶ 2 ꓕꓱ 3 ꓝꓲꓸ 4 ꓝꓲꓸ ꓗꓪ ꓠꓴ ꓪꓽ ꓮꓽ ꓟ ꓥ ꓟꓲ ꓚꓲ ꓛꓬ ꓕꓯꓽ ꓢꓲ ꓗꓪ ꓠꓬ ꓛꓳꓽ ꓒꓯꓹ ꓔꓯ ꓪ ꓜꓲ ꓒꓵꓽˍ ꓟ ꓚꓬꓹ ꓗꓴ ꓢꓴ ꓬꓲ ꓐꓰ ꓣꓳ ꓔꓯ ꓕꓱ ꓡꓱ ꓐꓯ ꓖꓶ ꓡ꓿ ꓳꓸ ꓟ ꓠꓬ ꓙ ꓣꓳꓽ ꓢꓴ ꓥꓪ ꓓꓯꓽ ꓢꓲ ꓗꓪ ꓠꓬ ꓠꓴ ꓒꓵꓽˍ ꓡꓳ꓿ ꓞꓳ ꓤ ꓐꓯˍ ꓟ ꓠꓬ ꓤ ꓠꓱ ꓥ ꓟꓲ ꓞꓳ ꓟꓳꓽ ꓥ ꓟꓲ ꓮ ꓡꓲ ꓔꓳꓸ ꓕꓲ ꓣꓳ ꓥ ꓟꓲ ꓣꓳꓽ ꓟꓽ ꓢꓷꓸ ꓓꓳ ꓫꓵꓽ ꓬꓲ ꓕꓲ ꓫꓵꓽ ꓢꓷꓸ ꓔ ꓢꓲ꓾ ꓣꓳꓽ ꓟꓽ ꓗꓴꓸ ꓓꓳ ꓫꓵꓽ ꓬꓲ ꓕꓲ ꓫꓵꓽ ꓗꓴꓸ ꓔ꓿ ꓬꓲ ꓠꓲꓹ ꓟ ꓠꓯꓸꓼ ꓗꓪ ꓪꓴ-ꓢ ꓘꓳ ꓣꓴ ꓓꓳ ꓫꓵꓽ ꓣꓳꓽ ꓬꓰ ꓟꓽ ꓐꓳ ꓡ ꓫꓵꓽ ꓬꓲ ꓕꓲ ꓫꓵꓽ ꓔꓲ ꓬꓰ ꓗꓴꓸ ꓢꓲꓽ ꓥ꓿ ꓖꓳ ꓡꓱ ꓗꓹ ꓟ ꓑꓶꓸ ꓓꓴ ꓞꓳ ꓤ ꓕꓲ ꓣꓳ ꓡꓰ ꓕꓲ ꓣꓳ ꓠꓬ ꓙ ꓣꓳꓽˍ ꓟ ꓠꓲꓹ ꓟ ꓗꓪ ꓐꓰ ꓚꓲ ꓛꓬ ꓕꓯꓽ ꓢꓲ ꓗꓪ ꓠꓬ ꓢꓴ ꓔꓯ ꓪ ꓜꓲ ꓒꓵꓽˍ ꓟ ꓚ ꓘꓴ ꓢꓲ ꓮꓸ ꓫꓵ ꓪꓴꓸ ꓠꓬꓲ ꓞꓳ ꓤ ꓠꓯ ꓔꓯ ꓠꓬ ꓪꓴ-ꓢ ꓡꓰ ꓬꓲ ꓒꓬꓱꓽˍ ꓐꓰ ꓬꓲ ꓐꓬꓱꓽ ꓔꓯ ꓛꓳ ꓢꓲ ꓪꓴ-ꓢ ꓡꓰ ꓞꓳ ꓤ ꓚꓰꓼ ꓔ꓿ ꓖꓳ ꓡꓱ ꓠꓬꓲ ꓒꓵꓽ ꓡꓯꓽ ꓘꓳ ꓠ ꓗꓹ ꓟ ꓠꓬ ꓠꓴ ꓮ ꓡꓲ ꓔ ꓡꓰ ꓪꓴ-ꓢ ꓒꓬꓱꓽ ꓔꓲ ꓥꓳ꓿ ꓮ ꓡꓲ ꓗꓹ ꓡꓰ ꓠꓲ ꓪꓴ-ꓢ ꓠꓬ ꓬꓲ ꓐꓬꓱꓽ ꓔꓯ ꓔꓯ ꓢꓲ ꓚꓰꓼ ꓔ ꓟ ꓑꓶꓸ ꓓꓴ ꓮ ꓡꓲ ꓔꓳꓸ ꓫꓵꓽ ꓞꓳ ꓠꓯ ꓞꓳ ꓒꓴ ꓮ ꓡꓲ ꓔꓳꓸ ꓕꓲ ꓣꓳ ꓖꓶ ꓪꓴ-ꓢ ꓒꓬꓱꓽ ꓔꓯ ꓔꓲ ꓔꓯ ꓪꓴꓸ ꓫꓵꓽ ꓥ ꓐꓯˍ ꓟ ꓑꓶꓸ ꓓꓴ ꓪꓴ-ꓢ ꓔꓯ ꓒꓵꓽˍ ꓟ ꓬꓲ ꓛꓲˍ ꓡꓰ ꓐꓯ ꓠꓲ ꓞꓳ ꓤ ꓔꓯ ꓠꓬ ꓚꓲ ꓛꓬ ꓕꓯꓽ ꓢꓲ ꓗꓪ ꓠꓬ ꓢꓴ ꓔꓯ ꓪ ꓜꓲ ꓒꓵꓽˍ ꓟ ꓚ ꓕꓽ ꓠꓽ ꓠꓲ ꓙ ꓣꓳꓽ ꓢꓴ ꓒꓬꓱꓼ ꓡꓺꓳ꓿ ꓚꓲ ꓛꓬ ꓕꓯꓽ ꓢꓲ ꓗꓪ ꓠꓬ ꓢꓴ ꓔꓯ ꓪ ꓜꓲ ꓒꓵꓽˍ ꓟ ꓚ ꓗꓪ ꓠꓬ ꓙ ꓣꓳꓽ ꓢꓴ ꓥꓳ ꓐꓰ ꓥꓪ ꓘꓶꓽ ꓕꓲ ꓗꓪ ꓥ꓿ ꓛꓳꓽ ꓘꓶꓽ ꓕꓲ ꓘꓶꓽ ꓙ ꓣꓳꓽ ꓢꓴ ꓬꓰ ꓐꓯˍ ꓟ ꓗꓪ ꓐꓰ ꓛꓳꓽ ꓘꓶꓽ ꓕꓲ ꓘꓶꓽ ꓗꓪ ꓠꓬ ꓕꓵꓼ ꓪ ꓝꓲ ꓘꓶꓽ ꓔꓯ ꓒꓵꓽ ꓛꓳˍ ꓟ ꓕꓱ ꓡꓱ ꓬꓰ ꓐꓯ ꓕꓯ ꓬꓰˍ ꓟ ꓪꓴꓸ ꓟ ꓠꓬ ꓙ ꓣꓳꓽ ꓢꓴ ꓥ ꓫꓵꓽ꓿ ꓖꓳ ꓗꓪ ꓙꓰ ꓐꓯ ꓠꓬ ꓙꓰˍ ꓟ ꓪꓴꓸ ꓟ ꓠꓬ ꓙ ꓣꓳꓽ ꓢꓴ ꓥ ꓫꓵꓽ꓿ ꓝꓲ ꓘꓶꓽ ꓔꓯ ꓒꓵꓽ ꓛꓳˍ ꓟ ꓢꓲ ꓒꓽ ꓬꓰ-ꓢꓴ ꓟꓴꓽ ꓗꓪ ꓓꓯ ꓓꓴ ꓬꓰˍ ꓕꓯ ꓟ-ꓕꓲ 28 ꓕꓱ 19 ꓝꓲꓸ 20 ꓝꓲꓸ ꓗꓪ ꓠꓴ ꓪꓽ ꓠꓬ ꓶꓼ ꓓꓳ ꓫꓱꓹ ꓓꓳ ꓟꓵꓽ ꓕꓯ ꓗꓳꓹ ꓕꓯ ꓗꓪ ꓙꓰ ꓢꓲ ꓠꓲ ꓚ ꓟꓸ ꓖꓶ ꓙꓵꓻ ꓢꓲ ꓘꓳ ꓣꓴ ꓡ ꓢꓴ ꓔꓯ ꓐꓹ ꓐ ꓐꓰ ꓢꓲꓽ ꓫꓬ ꓟ ꓟꓬꓱ ꓗꓪ ꓐꓰ ꓗꓳ ꓓꓱ ꓔꓲꓹ ꓖꓶ ꓐꓰ ꓣꓳ ꓔꓯ ꓕꓵꓼ ꓪ ꓖꓶ ꓔꓬ꓿ ꓕꓱ ꓟ ꓠꓬ ꓮ ꓡꓲ ꓕꓲ ꓣꓳ ꓔꓯˍ ꓟꓲ ꓪꓴ-ꓢ ꓤ ꓠꓱ ꓢꓯꓼ ꓟꓬ ꓝꓸ ꓟꓶ ꓢꓴ ꓥ ꓕ ꓑꓳꓸ ꓔꓯ ꓶꓼ ꓓꓳ ꓫꓱꓹ ꓓꓳ ꓚ ꓒꓬꓱ ꓠꓹ ꓟ ꓕꓵꓼ ꓪ ꓖꓶ ꓓꓴ ꓟ ꓥꓳ ꓐꓰ ꓕꓱ ꓡꓱ ꓢꓷꓸ ꓟꓶ ꓓꓻ ꓡꓳ꓿ ꓮꓸ ꓫꓵ ꓪꓴꓸ ꓠꓬꓲ ꓶꓼ ꓓꓳ ꓫꓱꓹ ꓓꓳ ꓟꓲꓽ ꓕꓱ ꓟ ꓠꓯꓸꓼ ꓗꓪ ꓑꓯꓹ ꓡꓯꓽ ꓘꓳˍ ꓟ ꓟꓲ ꓬꓲ ꓫꓵꓹ ꓙꓵꓽ ꓐꓯ ꓖꓴ ꓟꓽ ꓓ꓿ ꓮ ꓟꓶ ꓕꓱ ꓗꓪ ꓮꓸ ꓫꓵ ꓗꓪ ꓚꓳꓸ ꓥ ꓡ꓾ ꓣꓱ-ꓓꓲ-ꓬꓳ ꓗꓪ ꓚꓳꓸ ꓥ ꓡ꓾ ꓟꓲꓽ ꓦꓲ ꓢꓯꓼ ꓚꓱꓹ ꓬꓲ ꓫꓵꓹ ꓙꓵꓽ ꓗꓪ ꓚꓳꓸ ꓥ ꓡ꓾ ꓕꓱ ꓡꓱ ꓚ ꓒꓬꓱ ꓔꓬ ꓟ ꓗꓪ ꓑꓯꓹ ꓡꓯꓽ ꓘꓳˍ ꓟ ꓚꓲ ꓛꓬ ꓠꓬ ꓟꓽ ꓚ ꓒꓬꓱ ꓥ ꓟꓲ ꓙꓪ ꓧꓪꓽ ꓒꓴ ꓟꓵꓽ ꓗꓪ ꓔꓬ ꓢꓴ ꓠꓲ ꓒꓴ ꓟ ꓬꓰ ꓙ ꓡ꓿ ꓪꓴꓸ ꓢꓲ ꓣꓱ-ꓓꓲ-ꓬꓳ ꓗꓪ ꓚꓳꓸ ꓟꓲꓽ ꓦꓲ ꓢꓯꓼ ꓚꓱꓹ ꓗꓪ ꓚꓳꓸ ꓟꓸ ꓟꓲ ꓚ ꓢꓲ ꓶꓼ ꓓꓳ ꓫꓱꓹ ꓓꓳ ꓠꓬ ꓕꓲ ꓟꓲ ꓠꓯ ꓡꓱꓸꓼ ꓗꓪ ꓒꓬꓱ ꓔꓬ ꓝꓲˍ ꓟ ꓚ ꓔꓬ ꓝꓲˍ ꓟ ꓠꓬ ꓕꓲ ꓣꓳ ꓕꓲ ꓡꓯꓼ ꓥ ꓕꓲ ꓣꓳ ꓕꓲ ꓑꓶꓸ ꓛꓵꓽ ꓡꓯꓽ ꓘꓳ ꓢꓲ ꓠꓲ ꓶꓼ ꓓꓳ ꓫꓱꓹ ꓓꓳ ꓟꓲꓽ ꓗꓪ ꓑꓯꓹ ꓡꓯꓽ ꓘꓳ ꓔꓬ ꓟ ꓥꓳ꓿ ꓖꓳ ꓟ ꓠꓬ ꓪꓴ-ꓢ ꓤ ꓠꓱ ꓥ ꓕ ꓑꓳꓸ ꓮꓽ ꓟ ꓔꓯ ꓪꓴ-ꓢ ꓡꓰ ꓮꓸ ꓫꓵ ꓡꓯꓼ ꓫꓴ ꓖꓶ ꓔ ꓠꓬ ꓖꓳ ꓕꓲ ꓡꓯꓼ ꓫꓴ ꓟ ꓣꓱꓽ ꓢꓲ ꓶꓼ ꓓꓳ ꓟꓲꓽ ꓗꓪ ꓑꓯꓹ ꓡꓯꓽ ꓘꓳˍ ꓟ ꓥ꓿ ꓕꓱ ꓟ ꓠꓬ ꓬꓰ-ꓢꓴ ꓕꓵꓼ ꓪ ꓥ꓾ ꓬꓰ-ꓢꓴ ꓝꓲ ꓘꓶꓽ ꓥ꓾ ꓬꓰ-ꓢꓴ ꓝꓲ ꓘꓶꓽ ꓐꓯˍ ꓟ ꓡꓰ ꓐꓰ ꓕꓱ ꓡꓱ ꓬꓰ ꓔꓬ ꓕꓯ ꓣꓳ ꓠꓬ ꓙ ꓣꓳꓽ ꓢꓴ ꓥ ꓡꓳ꓿ ꓬ-ꓗꓴ 2 ꓕꓱ 19 ꓝꓲꓸ 20 ꓝꓲꓸ ꓗꓪ ꓙꓵꓻ ꓠꓲꓹ ꓙꓳˍ ꓠꓬ ꓬꓰ ꓓꓳ ꓡ ꓟ ꓟꓬꓽ ꓟꓲ ꓕꓱ ꓡꓱ ꓝꓸ ꓠ ꓔ ꓥ꓿ ꓠꓴ ꓙꓵꓻˍ ꓠꓬ ꓡꓯꓼ ꓕꓲ ꓟꓬꓽ ꓟꓲ ꓝꓸ ꓠ ꓔ ꓥ ꓐꓰ ꓣꓳ ꓔꓯ ꓕꓱ ꓡꓱ ꓐꓯ ꓖꓶ ꓡ ꓟ ꓥ ꓪ ꓕꓴ ꓪ ꓒꓵꓽ ꓛꓳˍ ꓟ ꓟ-ꓕꓲ 7 ꓕꓱ 21 ꓝꓲꓸ ꓗꓪ ꓐꓯ ꓠꓬ ꓟꓴꓽ ꓗꓪ ꓗꓪ ꓟ ꓥꓪ ꓐꓹ ꓐ ꓠꓲꓹ ꓡꓶꓽ ꓒꓵꓽ ꓛꓳ ꓢꓴˍ ꓡꓰ ꓪꓴ-ꓢ ꓬꓲ ꓗꓴꓷꓼ ꓗꓪ ꓓꓵꓽ ꓡꓰ ꓓꓻ ꓥ꓿ ꓳꓸ ꓟ ꓠꓬ ꓙ ꓣꓳꓽ ꓢꓴ ꓬꓲꓼ ꓐꓯˍ ꓟ ꓠꓬ ꓝꓲ ꓘꓶꓽ ꓠ ꓡꓳꓸ ꓒꓵꓽ ꓛꓳ ꓙꓰˍ ꓟ ꓦ ꓡꓱ ꓢꓴ ꓐꓴ ꓪꓴ-ꓢ ꓤ ꓠꓱ ꓐꓴ ꓕꓱ ꓡꓱ ꓬꓰ ꓙꓲꓽ ꓙꓳˍ ꓥ꓾ ꓕꓱ ꓡꓱ ꓬꓰ ꓙꓲꓽ ꓙꓳˍ ꓥ ꓐꓯˍ ꓟ ꓔꓯ ꓕꓱ ꓡꓱ ꓬꓲ ꓜꓲꓽ ꓚꓵ ꓔ ꓢꓲ ꓠꓲ ꓥꓪ ꓪꓴꓸ ꓟ ꓬꓰ ꓟꓽ ꓪꓸ ꓢꓲꓽ ꓐꓷ ꓡꓯ ꓐꓯ ꓢꓲ ꓠꓲ ꓠ ꓡꓳꓸ ꓒꓵꓽ ꓛꓳ ꓬꓰ ꓙꓰˍ ꓟ ꓕꓱ ꓟ ꓠꓽ ꓠꓲ ꓦ ꓗꓪ ꓬꓲ ꓢꓶꓽ ꓓꓱꓼˍ ꓟ ꓡꓯꓼ ꓗꓸ ꓐꓴ ꓥ ꓡꓳ꓿ ꓖꓳ ꓠꓬꓲ ꓝꓲ ꓘꓶꓽ ꓒꓵꓽ ꓛꓳˍ ꓟ ꓠꓬ ꓙ ꓣꓳꓽ ꓢꓴ ꓥ ꓡꓳ꓿ ꓫꓵꓻ ꓘꓶꓻ ꓕꓲ ꓘꓶ ꓙ ꓣꓳꓽ ꓢꓴ ꓬꓰ ꓠꓯꓹ ꓟ ꓔꓯ ꓟꓳꓸ ꓫꓵꓽ ꓟ ꓕꓲ ꓟ ꓗꓪ ꓡꓳꓸ ꓠꓬ ꓕꓯ ꓟꓽ ꓢꓯꓼ ꓡꓯꓽ ꓘꓳˍ ꓟ꓾ ꓟꓽ ꓢꓯꓼ ꓡꓯꓽ ꓘꓳˍ ꓟ ꓐꓯˍ ꓟ ꓠꓬ ꓟꓽ ꓐꓯ ꓔꓳꓹ ꓡꓯꓽ ꓘꓳˍ ꓟ ꓕꓱ ꓟ ꓠꓬ ꓙ ꓣꓳꓽ ꓢꓴ ꓥ ꓡꓳ꓿ 2 ꓕꓲ-ꓟꓳ-ꓕꓲ-ꓪꓴ ꓕꓳ ꓶ 2 ꓕꓱ 24 ꓝꓲꓸ ꓗꓪ ꓡꓳꓸ ꓠꓬ ꓕꓯ ꓢꓲ ꓒꓽ ꓬꓲ ꓚꓳ ꓑꓸ ꓐꓴ ꓠꓬ ꓢꓯꓼ ꓡꓯꓽ ꓘꓳ ꓢꓴ꓾ ꓢꓯꓼ ꓡꓯꓽ ꓘꓳ ꓢꓴ ꓬꓰ ꓟꓽ ꓓ꓿ ꓢꓯꓼ ꓡꓯꓽ ꓘꓳ ꓐꓯˍ ꓟ ꓠꓬ ꓐꓯ ꓔꓳꓹ ꓡꓯꓽ ꓘꓳ ꓢꓴ꓾ ꓐꓯ ꓥꓸ ꓡꓯꓽ ꓘꓳ ꓢꓴ ꓬꓰ ꓟꓽ ꓓ ꓐꓰ ꓣꓳ ꓔꓯ ꓕꓱ ꓡꓱ ꓐꓯ ꓖꓶ ꓡ꓿ ꓠꓴ ꓡ ꓞꓳ ꓕꓲ ꓣꓳ ꓔꓯ ꓕꓱ ꓡꓱ ꓐꓯ ꓔꓳꓹ ꓡꓯꓽ ꓘꓳ ꓠꓲꓹ ꓫꓵˍ ꓕꓯ ꓙ ꓣꓳꓽ ꓢꓴ ꓥ ꓡ꓿ ꓠꓴ ꓢꓯꓹ ꓢꓲ ꓥ꓾ ꓠꓴ ꓓꓯꓽ ꓢ ꓥ ꓓꓰ ꓓꓻ ꓢ ꓡꓰ ꓐꓯˍ ꓟ ꓬꓲ ꓟꓸ ꓟꓲꓽ ꓟ ꓙꓰ ꓫꓵꓽ ꓥꓳ꓿ ꓠꓴ ꓢꓷꓸ꓾ ꓠꓴ ꓓꓯꓽ ꓢ ꓥꓪ ꓓꓰ ꓢꓷꓸ ꓢꓲ ꓥ ꓐꓯ ꓢꓲ ꓕꓲ ꓘꓶꓽ ꓗꓸ ꓠꓯꓸ ꓕꓲ ꓘꓶꓽ ꓕꓱ ꓡꓱ ꓐꓯ ꓔꓳꓹ ꓡꓯꓽ ꓘꓳˍ ꓟ꓾ ꓐꓯ ꓥꓸ ꓡꓯꓽ ꓘꓳˍ ꓟ ꓕꓱ ꓡꓱ ꓢꓯꓼ ꓡꓯꓽ ꓘꓳˍ ꓐꓯˍ ꓟ ꓕꓱ ꓡꓱ ꓫꓵꓽ ꓥ ꓪ꓿ ꓠꓬꓲꓸ ꓟꓲ ꓪꓴ-ꓢ ꓟꓲꓽ ꓬꓰ ꓢꓴ ꓪꓴ-ꓢ ꓚꓳ ꓑꓸ ꓐꓴ ꓥ ꓟꓲ ꓟ-ꓕꓲ ꓕꓳ ꓶ 24 ꓕꓱ 45 50 ꓝꓲꓸ ꓗꓪ ꓡꓳꓸ ꓠꓬ ꓕꓯ ꓥꓪ ꓢꓲ ꓒꓽ ꓠꓲꓹ ꓞ ꓟꓽ ꓡ ꓐꓯ ꓢꓲ ꓠꓲ ꓚꓳ ꓑꓸ ꓛꓳꓽ ꓒꓯꓼ ꓐꓴ ꓥ ꓟꓲ ꓐꓯ ꓔꓳꓹ ꓡꓯꓽ ꓘꓳˍ ꓟꓸ ꓟꓲ ꓑꓶꓸ ꓓꓴ ꓐꓯ ꓔꓳꓹ ꓡꓯꓽ ꓘꓳ꓿ ꓬꓲ ꓒꓶꓸˍ ꓟ ꓬꓲ ꓕꓲ ꓫꓵꓽ꓾ ꓥꓪ ꓒꓶꓸˍ ꓟ ꓥꓪ ꓕꓲ ꓫꓵꓽ꓿ ꓠꓴ ꓔꓯ ꓡꓰ ꓥ ꓟꓽ ꓪ꓾ ꓥ ꓔꓯ ꓡꓰ ꓠꓴ ꓟꓽ ꓪ꓿ ꓕꓱ ꓡꓱ ꓐꓰ ꓔꓳꓹ ꓡꓯꓽ ꓘꓳ ꓢꓯꓼ ꓡꓯꓽ ꓘꓳˍ ꓟ ꓠꓬꓲꓸ ꓟꓲ ꓟ ꓦꓬꓼ ꓙꓰ ꓗꓪ ꓮꓽ ꓟꓬꓹ ꓓꓳ ꓡ꓿ ꓕꓱ ꓟ ꓠꓬ ꓢꓲ ꓒꓽ ꓬꓰ-ꓢꓴ ꓡ ꓓꓴ ꓬꓰˍ ꓟ ꓗꓸ ꓚꓵ ꓕꓲ ꓟꓽ ꓔꓲ ꓥ ꓢꓲ ꓡꓳ꓿ ꓟꓽ ꓡ ꓧꓶꓸ ꓕꓯ ꓕꓱ ꓡꓱ ꓒꓬꓱꓼ ꓡ ꓥꓳ꓿ ꓬꓲ ꓟꓽ ꓙꓽ ꓖꓶ ꓔ ꓟ ꓗꓪ ꓬꓲ ꓢꓲ ꓒꓽ ꓡ ꓢꓲ ꓛꓲ ꓛꓲ ꓡꓯꓼ ꓛꓲ ꓠꓬꓲ ꓠꓱꓹ ꓫꓱ ꓟꓸ ꓗꓪ ꓡꓳ ꓩꓴ ꓗꓷ ꓥꓳ꓿ ꓔꓲ-ꓔꓳ 3 ꓕꓱ 10 ꓝꓲꓸ ꓠꓯꓸꓼ ꓗꓪ ꓡꓳꓸ ꓠꓬ ꓕꓯ ꓕꓱ ꓡꓱ ꓡꓳꓸ ꓟꓴ ꓓ꓿ ꓕꓲ ꓧꓪꓹ ꓠꓬꓲꓽ ꓧꓪꓹ ꓐꓯ ꓖꓶ ꓖꓶ ꓬꓲ ꓟꓽ ꓠ ꓠꓹ ꓡ ꓕꓯ ꓕꓽ ꓕꓱ ꓗ ꓠꓬ ꓬꓲ ꓔꓯ ꓐꓰ ꓙꓵꓻ ꓙꓰ ꓪꓴꓸ ꓕꓽ ꓠꓬ ꓢꓯꓼ ꓡꓯꓽ ꓘꓳ ꓓꓴ ꓟꓽ ꓙꓳ ꓡ꓾ ꓐꓯ ꓔꓳꓹ ꓡꓯꓽ ꓘꓳ ꓓꓴ ꓟꓽ ꓙꓳ ꓡ꓿ ꓡꓯꓽ ꓫꓵ ꓠ ꓠꓹ ꓡꓯꓽ ꓫꓵ ꓔꓯ ꓤ ꓟꓶ ꓠꓬꓲꓸ ꓠꓬꓲ ꓐꓯ ꓔꓬ ꓥꓳ ꓐꓯ ꓠꓬ ꓮ ꓣꓱꓽ ꓟꓲꓽ ꓙꓬ ꓗꓪ ꓡꓳꓸ ꓒꓴ ꓡꓳꓸ ꓢꓶꓽ ꓡꓳꓸ ꓕꓯ ꓮ ꓣꓱꓽ ꓠꓬ ꓮꓸ ꓫꓵ ꓟꓽ ꓢꓷ꓾ ꓒꓵꓽˍ ꓟ ꓟꓲ ꓟꓽ ꓢꓷ꓾ ꓖꓳ ꓡꓱ ꓠꓬꓲ ꓬꓲ ꓠꓬ ꓠꓴ ꓔꓯ ꓘꓳꓼ ꓡ ꓥꓳ꓿ ꓮ ꓪꓯꓼ ꓠꓲ ꓘꓳꓼ ꓡ ꓕꓯ ꓠꓬ ꓮꓽ ꓘꓶꓸ ꓠꓽ ꓥ꓿ ꓮꓸ ꓠꓽ ꓠꓲ ꓘꓳꓼ ꓡ ꓟ ꓢꓲ ꓟꓽ ꓞꓲ ꓠꓹ ꓢꓲ ꓮ ꓪꓯꓼ ꓠꓲ ꓡꓯꓼ ꓗꓸ ꓔꓯ ꓢꓲ ꓙꓳ ꓶꓹ ꓙꓱꓼ ꓡ ꓫꓵꓽ ꓥꓳ ꓫꓬ꓿ ꓮ ꓡꓲ ꓤ ꓠꓱ ꓔ ꓕꓽ ꓘꓶꓸ ꓘꓳꓼ ꓡ ꓗꓪ ꓫꓵꓽ ꓥ꓿ ꓬꓲ ꓤ ꓤ ꓦꓬꓼ ꓟ ꓗꓪ ꓖꓰ ꓤꓯꓼ ꓕꓽ ꓪꓴꓸ ꓡꓰ ꓗ ꓡ ꓙꓳ꓿ ꓠꓬꓲꓸ ꓟꓲ ꓣꓳ ꓠꓬ ꓢꓯꓼ ꓟꓬ ꓟꓸ ꓟꓲ ꓪꓴ-ꓢ ꓐꓯ ꓘꓶ ꓙꓲˍ ꓟ ꓐꓯ ꓘꓶ ꓖꓶ ꓠꓲ ꓠꓲꓹ ꓟ ꓩꓴ ꓢꓴ ꓞꓳ ꓙꓲꓽ꓾ ꓞꓳ ꓙꓲꓽ ꓐꓯˍ ꓟ ꓠꓽ ꓠꓲ ꓬꓲ ꓓꓵꓽ ꓙˍ ꓟ ꓓꓰꓽ ꓙꓳˍ ꓥ꓿ ꓓꓵꓽ ꓙˍ ꓟ ꓠꓬ ꓞꓳ ꓙꓲꓽ ꓥ꓿ ꓞꓳ ꓙꓲꓽ ꓔꓯ ꓠꓴ ꓟꓽ ꓠꓵ ꓐꓯ ꓖꓶ ꓡꓯꓼ ꓫꓵ ꓖꓶ꓾ ꓟꓽ ꓠꓵ ꓐꓯ ꓖꓶ ꓡꓯꓼ ꓫꓵ ꓖꓶ꓿ ꓕꓲ ꓔꓳꓽ ꓠꓲ ꓐꓯ ꓕꓽ ꓠꓽ ꓒꓲꓽ ꓠꓬꓲꓽ ꓐꓯ ꓗꓷ ꓕꓽ ꓬꓲ ꓟꓽ ꓠꓵ ꓕꓽ ꓕꓽ ꓪꓳꓹ ꓠꓽ ꓬꓲ ꓔꓯ ꓐꓰ ꓙꓵꓻ ꓖꓰ ꓐꓯ ꓕꓯ ꓢꓯꓼ ꓡꓯꓽ ꓘꓳ ꓓꓴ ꓟꓽ ꓙꓳ ꓡ꓿ ꓕꓲ ꓡꓰ ꓟꓸ ꓔꓳ ꓫꓬꓼ ꓠꓯ ꓖꓳ ꓡꓱ ꓥ ꓟꓲ ꓡꓯꓼ ꓫꓵ ꓡꓯꓼ ꓫꓵ ꓡꓯꓼ ꓫꓵ ꓐꓯ ꓔꓬ ꓕꓽ ꓢꓯꓼ ꓡꓯꓽ ꓘꓳ ꓓꓴ ꓓꓳ ꓡ ꓪ꓾ ꓔꓳꓹ ꓡꓯꓽ ꓘꓳ ꓓꓴ ꓓꓳ ꓡ ꓪ꓿ ꓖꓳ ꓕꓯ ꓪꓴ-ꓢ ꓟꓽ ꓗꓹ ꓛꓲ꓿ ꓖꓳ ꓡꓱ ꓠꓬꓲ ꓢꓯꓼ ꓡꓯꓽ ꓘꓳˍ ꓟ ꓐꓯ ꓔꓳꓹ ꓡꓯꓽ ꓘꓳˍ ꓟ ꓙꓳˍ ꓟ ꓠꓬ ꓙ ꓣꓳꓽ ꓢꓴ ꓟꓽ ꓥ꓿ ꓙ ꓣꓳꓽˍ ꓟ ꓠꓲꓹ ꓟ ꓟꓽ ꓙꓳˍ ꓧꓪꓽ ꓠꓲ ꓔꓳꓹ ꓡꓯꓽ ꓘꓳˍ ꓟ ꓠꓲꓹ ꓟ ꓐꓯ ꓡꓯꓽ ꓘꓳˍ ꓟ ꓠꓲꓹ ꓟ ꓙꓳ ꓡ ꓥꓳ꓿ ꓖꓳ ꓡꓱ ꓠꓬꓲ ꓟꓴꓽ ꓖꓪ ꓕꓳ ꓶ 1 ꓕꓱ 1 ꓝꓲꓸ ꓗꓪ ꓞꓳ ꓥꓶ ꓐꓴ ꓚꓴꓽ ꓬꓲꓹ ꓖꓶˍ ꓟ ꓔꓯ ꓟꓽ ꓛꓳ ꓢꓴ꓾ ꓝꓴꓲ ꓬꓰ ꓢꓴ ꓚꓱꓹ ꓗꓪˍ ꓟꓲ ꓟꓽ ꓚ ꓢꓴ꓾ ꓟꓽ ꓒꓵꓽ ꓢꓴ ꓠꓬꓲꓸ ꓠꓸ ꓖꓴ ꓗꓪˍ ꓟꓲ ꓟꓽ ꓠꓬꓲꓸ ꓠꓸ ꓟ ꓞꓳ ꓤ ꓠꓽ ꓶꓼ ꓙꓳ ꓫꓱꓸ ꓙꓳˍ ꓡꓳ꓿ ꓮ ꓡꓲꓳ ꓐꓯ ꓠꓬ ꓶꓼ ꓙꓳ ꓫꓱꓸ ꓙꓳˍ ꓡꓳ ꓐꓯˍ ꓟ ꓠꓬ ꓙꓳ ꓑꓳꓸ ꓠꓬꓲꓽ ꓝꓲꓸ ꓗꓪ ꓵ ꓕꓯ ꓠꓽ ꓠꓲ ꓬꓲꓼ ꓧꓳꓽ ꓧꓪꓽ ꓙꓵꓽ ꓗ ꓔꓯ ꓟꓳꓼ ꓡꓳ ꓢ ꓘꓪ ꓓꓵꓽ ꓙꓽ ꓖꓪꓽ ꓠꓬꓲ ꓔꓬ ꓢꓴ ꓠꓬ ꓬꓲꓻ ꓙꓬ ꓡꓳ ꓘꓶꓽ ꓗꓪ ꓔꓶ ꓔ ꓟ ꓢꓲꓹ ꓜꓲˍ ꓡꓰ ꓐꓰ ꓬꓲ ꓓꓱꓽ ꓝꓲꓸ ꓗꓪ ꓬꓲ ꓢꓶꓽ ꓓꓱꓼˍ ꓟ ꓢꓲꓹ ꓜꓲ ꓒꓬꓱꓼ ꓡ ꓥꓳ꓿ ꓳ ꓟ ꓠꓬ ꓬꓲꓻ ꓙꓬ ꓡꓳ ꓘꓶꓽ ꓗꓪ ꓔꓶ ꓔ ꓟ ꓢꓲꓹ ꓜꓲˍ ꓡꓰ ꓐꓰ ꓐꓯˍ ꓟ ꓠꓬ ꓧꓪꓽ ꓖꓳ ꓓꓱ ꓕꓲ ꓛꓱꓽ ꓗꓪ ꓥ ꓟꓲ ꓥꓳ꓾ ꓦ ꓗꓪ ꓥ ꓟꓲ ꓥꓳ꓿ ꓦ ꓡꓱ ꓢꓴ ꓐꓴ ꓔꓯ ꓟꓳꓸ ꓠꓬ ꓠꓬꓲꓽ ꓩꓴꓸ ꓪꓴꓸ ꓡꓰ ꓙꓳ ꓫꓵꓽ ꓶꓼ ꓤ ꓫꓱꓹ ꓤ ꓥ ꓟꓲ ꓟꓲ ꓠꓯˍ ꓟꓲ ꓥꓳ꓾ ꓟꓴꓽ ꓗꓪˍ ꓟꓲ ꓥꓳ꓿ ꓬꓲ ꓖꓳ ꓡꓱ ꓗꓹ ꓟ ꓔꓯ ꓕꓽ ꓟꓲ ꓡꓰ ꓝꓲ꓿ ꓖꓳ ꓠꓬꓲ ꓠꓬꓲꓸ ꓟꓲ ꓙꓻ ꓡꓯꓽ ꓘꓳ ꓗꓷˍ ꓟ ꓟꓸ ꓟꓲ ꓕꓱ ꓟ ꓠꓬ ꓙ ꓣꓳꓽ ꓢꓴ ꓬꓰ꓾ ꓙ ꓣꓳꓽ ꓢꓴ ꓔꓯ ꓪꓴ-ꓢ ꓮꓽ ꓘꓶꓸ ꓗꓹ ꓛꓲ꓾ ꓘꓶꓽ ꓘꓹ ꓠꓲꓹ ꓘꓹ ꓢꓴ ꓔꓯ ꓪꓴ-ꓢ ꓗꓹ ꓟꓽ ꓛꓲ꓿ ꓖꓳ ꓠꓬꓲ ꓙ ꓣꓳꓽ ꓢꓴ ꓒꓬꓱꓼ ꓡ ꓠꓹ ꓟ ꓠꓬ ꓕꓲ ꓪꓽ ꓛꓴꓽ ꓕꓽ ꓚꓱꓹ ꓡꓯꓽ ꓘꓳ꓾ ꓠꓬꓲ ꓠꓲꓹ ꓟ ꓫꓵ ꓫꓵ ꓬꓰ꓾ ꓢ ꓜꓲꓽ ꓘꓴꓻ ꓠꓲꓹ ꓙꓳ꓾ ꓡꓲ ꓢꓴ ꓔꓯ ꓡꓯꓼ ꓡꓳ ꓡꓳˍ ꓡꓰ ꓣꓱꓽ ꓙ꓾ ꓥꓪ ꓚꓲ ꓛꓬ ꓕꓯꓽ ꓢꓲ ꓗꓪ ꓠꓬ ꓢꓴ ꓔꓯ ꓪ ꓜꓲ ꓒꓵꓽˍ ꓟ ꓚ꓾ ꓛꓳ ꓝꓲ ꓘꓶꓽ ꓕꓴ ꓪ ꓢꓲ ꓒꓽ ꓬꓲ ꓕꓴ ꓪ ꓔꓯ ꓠꓽ ꓡꓳꓹ ꓒꓵꓽ ꓛꓳ ꓟꓽ ꓱꓽ ꓠꓱ ꓠꓱ ꓬꓰ꓾ ꓫꓵꓽ ꓕꓽ ꓢꓯꓼ ꓡꓯꓽ ꓘꓳ꓾ ꓕꓽ ꓒꓳꓹ ꓔꓳꓹ ꓡꓯꓽ ꓘꓳ ꓕꓱ ꓟ ꓠꓬ ꓙ ꓣꓳꓽ ꓢꓴ ꓥ ꓡꓳ꓿ ꓕꓱ ꓡꓱ ꓐꓰ ꓣꓳ ꓠꓲꓹ ꓟ ꓠꓯꓸꓼ ꓗꓪ ꓕꓱ ꓡꓱ ꓙꓳˍ ꓥꓳ ꓐꓯ ꓠꓬ ꓪꓴ-ꓢ ꓟꓲꓽ ꓙꓬ ꓗꓪ ꓮꓸ ꓓꓲꓽ ꓒꓵꓽˍ ꓟ ꓪꓴ-ꓢ ꓤ ꓠꓱ ꓕꓲ ꓣꓳ ꓒꓬꓱꓼ ꓡ ꓥꓳ꓿ ꓖꓳ ꓡꓱ ꓠꓬꓲ ꓣꓳ ꓠꓬ ꓙ ꓣꓳ ꓢꓴ ꓬꓰ ꓠꓹ ꓟ ꓮ ꓕꓯ ꓥ ꓟꓲ ꓠꓲꓹ ꓟ ꓠꓯꓸꓼ ꓗꓪ ꓪꓴ-ꓢ ꓔꓯ ꓪꓽ ꓘꓴ ꓡꓯꓼ ꓙꓱ ꓢꓲ ꓠꓲ ꓕꓲ ꓜꓶꓻ ꓡꓱꓸꓼ ꓗꓪ ꓪꓴ-ꓢ ꓠꓵˍ ꓟ ꓪꓴ-ꓢ ꓟꓲꓽ ꓙꓬ ꓗꓪ ꓙ ꓣꓳ ꓢꓴ ꓬꓰ ꓠꓹ ꓟ ꓕꓽ ꓟꓲ ꓡꓰ ꓝꓲ ꓐꓰ ꓢꓯꓼ ꓖꓶˍ ꓟ ꓟꓸ ꓟꓲ ꓕꓱ ꓗꓪ ꓥ ꓪ꓿ ꓟꓸ ꓟꓲ ꓐꓱ ꓶ ꓪꓽ ꓕꓲ ꓟ ꓘꓴ ꓩꓴ ꓡ ꓠꓲ ꓥꓪ ꓠꓴꓽ ꓔꓯ ꓠꓲꓹ ꓠꓵ ꓢꓴ ꓥꓪ ꓠꓴꓽ ꓐꓹ ꓐ ꓪꓴ-ꓢ ꓳ꓾ ꓠꓴ ꓔꓯ ꓫꓸ ꓟꓳ꓿ ꓠꓴ ꓟꓲꓽ ꓙꓬ ꓗꓪ ꓮꓸ ꓓꓲꓽ ꓒꓵꓽˍ ꓟ ꓠꓽ ꓙ ꓣꓳꓽˍ ꓟ ꓥ ꓐꓷ꓿ ꓙ ꓣꓳꓽ ꓢꓴ ꓔꓯ ꓠꓽ ꓪꓴ-ꓢ ꓠꓴ ꓠꓲ ꓛꓵꓽ ꓔꓴ ꓩꓴ ꓡ ꓢꓲ ꓠꓲ ꓠꓴ ꓤ ꓒꓬꓱꓼ ꓡ ꓝꓲ꓾ ꓠꓴ ꓦꓲ ꓡ ꓞꓳ ꓒꓬꓱꓼ ꓡ ꓝꓲ ꓥ꓿ ꓖꓳ ꓡꓱ ꓠꓬꓲ ꓥꓪ ꓠꓴꓽ ꓮ ꓡꓲ ꓕꓲ ꓣꓳ ꓥ ꓟꓲ ꓙ ꓣꓳꓽ ꓢꓴ ꓬꓰ ꓠꓯꓹ ꓟ ꓗꓪ ꓐꓰ ꓡꓳꓸ ꓓꓳ ꓡ ꓢꓲ ꓠꓲ ꓫꓵꓽ ꓘꓶꓽ ꓗꓪ ꓛꓲ ꓥꓪ ꓠꓴꓽ ꓔꓱꓹ ꓠꓬꓲ ꓗꓷꓳ꓿ ꓥꓪ ꓠꓴꓽ ꓠꓬ ꓮ ꓕꓯ ꓥ ꓟꓲ ꓕꓱ ꓫꓵꓽ ꓘꓶꓽ ꓟ ꓔꓯ ꓚꓵꓸ ꓔ ꓢꓲ ꓠꓲ ꓠꓴ ꓐꓯ ꓘꓶꓽ ꓐꓯˍ ꓟ ꓡꓰ ꓐꓰ ꓟꓲ ꓠꓯ ꓗꓪ ꓢꓯꓸ ꓓꓯꓹ ꓔ ꓑꓳꓸ ꓙ ꓣꓳꓽ ꓢꓴ ꓬꓰˍ ꓟ ꓗꓪ ꓢꓯꓼ ꓪꓽ ꓬꓲ ꓫꓵꓽ ꓠꓴ ꓡꓰ ꓡꓳꓽ ꓙ ꓡꓯ꓿ ꓥꓪ ꓠꓴꓽ ꓚꓲꓸ ꓛꓬ ꓢꓯꓼ ꓗꓪ ꓐꓰ ꓠꓴ ꓐꓯ ꓘꓶꓽ ꓕꓱ ꓟ ꓛꓳ ꓫꓱꓽ ꓬꓰ ꓟꓽ ꓐ ꓡ꓿ ꓠꓴ ꓢꓯꓼ ꓪꓽ ꓠꓬꓲˍ ꓟ ꓗꓪ ꓐꓰ ꓥꓪ ꓠꓴꓽ ꓔꓯ ꓜꓶꓻ ꓥ ꓔ ꓑꓳꓸ ꓗꓪ ꓠꓴ ꓐꓯ ꓘꓶꓽ ꓕꓱ ꓟ ꓗꓪ ꓛꓳ ꓬꓰ ꓐ ꓡ ꓠꓹ ꓟ ꓢꓯꓼ ꓪꓽ ꓧꓳꓽ ꓖꓶ ꓙ ꓡꓯ꓿ ꓠꓴ ꓔꓯ ꓫꓸ ꓟꓳ ꓓꓰꓽˍ ꓟ ꓙꓲꓽ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿